RVA ꓡꓲ ꓞꓳ ꓢꓯꓼ ꓔꓯ ꓠ ꓡꓳꓸ ꓢꓲ ꓗꓷ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓕꓲ ꓧꓪꓸ ꓧꓪ꓿ ꓠꓬꓲꓸ ꓠꓬꓲ ꓠꓬ ꓮꓽ ꓘꓳ ꓞꓳ ꓟꓶ ꓘꓳ ꓠꓯꓸ ꓗꓪ ꓐꓰ 23 ꓢꓲ ꓠꓽ ꓘꓳ ꓗꓪ ꓓꓳ ꓙꓰ ꓪ꓿ ꓠꓬꓲꓸ ꓠꓬꓲ 9 ꓦ ꓟ 4 ꓠꓬꓲ 2022 ꓘꓳ ꓢꓲ ꓒ ꓦꓬꓼ ꓠꓬꓲ ꓗꓪ ꓪꓴꓽ ꓠꓹ ꓟ ꓢꓲꓽ ꓫꓬ ꓕꓳ ꓠꓬ ꓡꓴꓽ ꓘꓹ ꓕꓳ 14 ꓕꓱ 25 ꓝꓲ ꓗꓪ ꓐꓰ 30 ꓝꓲ ꓗꓪ ꓛꓲ ꓟꓸ ꓢꓲ ꓥꓳ꓿ ꓞꓳ ꓜꓴꓻ ꓓꓽ ꓟ ꓬꓰ-ꓢꓴ ꓔꓯ ꓛꓳ ꓔꓬ ꓕꓯ ꓬꓲ ꓔꓲ ꓒꓳꓹ ꓢꓲ ꓬꓲ ꓪꓽ ꓔꓯ ꓮꓽ ꓟ ꓥꓪ ꓔꓯ ꓡ ꓠꓬ ꓬꓲ ꓚꓲꓸ ꓛꓬ ꓐꓹ ꓐ ꓟꓹ ꓟ ꓐꓰ ꓤ ꓟꓶ ꓤ ꓠꓱˍ ꓐꓰ ꓬꓲꓼ ꓤ ꓠꓬꓲ ꓤ ꓐꓰ ꓮꓸ ꓞꓲ ꓠꓬꓲ ꓟ ꓐꓰ ꓬꓲ ꓚꓲꓸ ꓛꓬ ꓔꓯ ꓠꓲꓹ ꓠꓴˍ ꓟ ꓢꓶꓸ ꓟꓽ ꓞꓲ ꓥꓪ ꓔꓯ ꓟꓽ ꓠꓲꓹ ꓠꓴˍ ꓕꓯ ꓠꓽ ꓥꓪ ꓛꓳꓽ ꓒꓯꓹ ꓬꓰ ꓟꓽ ꓒꓬꓱꓼ ꓡ꓿ ꓝꓮꓲ ꓮꓽ ꓟ ꓥ ꓟꓲ ꓬꓲ ꓚꓲꓸ ꓛꓬ ꓡꓯꓼ ꓐꓳ ꓔꓶꓸ ꓓꓴ ꓵ ꓢꓲ ꓥꓪ ꓔꓯ ꓟꓽ ꓛꓳˍ ꓠꓬ ꓥꓪ ꓛꓳꓽ ꓒꓯꓹ ꓬꓰ ꓟꓽ ꓒꓬꓱꓼ ꓡ꓿ ꓠꓴ ꓪꓽ ꓡꓰ ꓕꓲ ꓣꓳ ꓢꓳ ꓦꓲ ꓔꓳꓹ ꓠꓲꓹ ꓫꓵˍ ꓠꓬ ꓫꓬꓹ ꓓꓳ ꓡꓰ ꓠꓹ ꓟ ꓫꓬꓹ ꓒꓵꓽ ꓙꓳ ꓟꓽ ꓙꓳ ꓧꓶꓸ ꓕꓯ ꓢꓪꓸ ꓠꓬꓲ ꓡꓳ ꓟꓽ ꓥ ꓡ꓿ ꓟꓽ ꓥ ꓠꓬ ꓦꓲ ꓚꓰ ꓤꓶꓻ ꓗꓷˍ ꓟꓲ ꓫꓬꓹ ꓓꓳ ꓡꓰ ꓟꓽ ꓘꓴ ꓠꓬ ꓡꓳꓸ ꓟꓳꓻ ꓢꓴ ꓮꓽ ꓙꓵ ꓬꓲ ꓔꓯ ꓜꓲꓽ ꓢꓲ ꓡ ꓞꓳ ꓕꓱ ꓕꓲ ꓣꓳ ꓠꓬ ꓦꓲ ꓫꓬꓹ ꓪꓴꓸ ꓔꓴ ꓗꓷˍ ꓟꓲ ꓫꓬꓹ ꓓꓳ ꓡꓰ ꓟꓽ ꓘꓴ ꓐꓯ ꓡ ꓥꓳ꓿ ꓮ ꓟꓶ ꓪꓴꓽ ꓗ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓬꓲꓸ ꓠꓬꓲ ꓪꓴꓽ ꓗ ꓟ ꓢꓲꓽ ꓫꓬ ꓕꓳ ꓗꓪ ꓣꓳ ꓐꓳ ꓡꓳꓸ ꓟꓴ ꓗꓸ ꓕꓯ ꓢꓲ ꓒꓽ ꓬꓰ-ꓢꓴ ꓙꓲ-ꓢꓴ ꓠꓬ ꓣꓳ ꓔꓯ ꓚꓲꓸ ꓛꓬ ꓡꓯꓼ ꓐꓳ ꓔꓶꓸ ꓓꓴ ꓔꓯ ꓚꓱꓹ ꓢꓲ ꓵ ꓢꓲ ꓬꓲ ꓗꓸ ꓠꓯꓸ ꓢꓲ ꓟꓽ ꓛꓳˍ ꓠꓬ ꓬꓲ ꓛꓳꓽ ꓒꓯꓹ ꓟꓽ ꓒꓬꓱꓼ ꓡ ꓐꓰ ꓣꓳ ꓔꓯ ꓐꓯ ꓟꓸ ꓖꓶˍ ꓟ ꓥ ꓡꓳ꓿ ꓢꓲ ꓒꓽ ꓬꓰ-ꓢꓴ ꓙꓲ-ꓢꓴ ꓡꓰ ꓠꓬꓲꓸ ꓠꓬꓲ ꓢꓲꓽ ꓫꓬ ꓕꓳ ꓗꓪ ꓣꓳ ꓔꓯ ꓟꓸ ꓖꓶ ꓡ ꓟ ꓬꓲ ꓔꓯ ꓥꓳꓽ ꓠꓬꓲꓽ ꓫꓵꓽ ꓙꓳˍ ꓟ ꓔꓯ ꓣꓳ ꓡꓳꓸ ꓟꓳꓻ ꓪ ꓓꓻ ꓟ ꓥ ꓡꓳ꓿ ꓔ ꓪꓴꓸ ꓕꓲ ꓟ ꓠꓬ ꓦ ꓟꓲ ꓗꓪ ꓞꓳ ꓘꓴꓽ ꓘꓴꓽ ꓡ ꓟ ꓪꓴꓸ ꓠꓬꓲ ꓞꓳ ꓘꓴꓽ ꓔꓯ ꓡꓳꓸ ꓠꓹ ꓟ ꓐꓱ ꓶ ꓦꓲ ꓫꓬꓹ ꓠꓹ ꓟ ꓒꓴ ꓙꓳˍ ꓟꓽ ꓙꓳˍ ꓧꓶꓸ ꓕꓯ ꓢꓪꓽ ꓢꓲ ꓠꓬꓲ ꓣꓳ ꓦꓲ ꓫꓬꓹ ꓠꓹ ꓟ ꓦꓲ ꓫꓬꓹ ꓓꓳ ꓘꓴꓽˍ ꓟꓽ ꓘꓴꓽˍ ꓐꓰ ꓬꓲ ꓪꓴꓸ ꓓꓴꓽ ꓙꓽ ꓢꓲ ꓦꓲ ꓫꓬꓹ ꓠꓹ ꓟ ꓔꓯ ꓡꓳꓸ ꓟꓳꓻ ꓪ ꓓꓻ ꓟ ꓥ ꓡꓳ꓿ ꓠꓱꓸ ꓐꓯꓼ ꓗꓴꓷꓼ ꓗꓪ ꓟꓯꓼ ꓢꓲ ꓡꓯꓽ ꓘꓳ ꓟꓯꓼ ꓓꓶꓽ ꓡꓯꓽ ꓘꓳˍ ꓕꓯ ꓚꓲꓸ ꓛꓬ ꓟꓯꓼ ꓠꓬ ꓠꓱꓸ ꓐꓯꓼ ꓗꓴꓷꓼ ꓗꓪ ꓔꓬ ꓟ ꓟꓯꓼ ꓜꓴꓻ ꓓꓯꓽ ꓢꓲ ꓟꓽ ꓔꓬ ꓥꓳ ꓐꓯ ꓟꓯꓼ ꓓꓶꓽ ꓟꓯꓼ ꓢꓲ ꓟꓯꓼ ꓢꓲ ꓠꓹ ꓟ ꓬꓲꓼ ꓫꓸ ꓟ ꓚꓱꓹ ꓔꓯ ꓐꓯ ꓟꓸ ꓖꓶˍ ꓟ ꓥ ꓡꓳ꓿ ꓕꓱ ꓟ ꓠꓬ ꓢꓲ ꓒꓽ ꓬꓰ-ꓢꓴ ꓙꓲ-ꓢꓴ ꓠꓬ ꓣꓳ ꓚꓲꓸ ꓛꓬ ꓔꓯ ꓢꓪꓽ ꓠꓬꓲ ꓠꓹ ꓟ ꓐꓱ ꓣꓳ ꓚꓴꓸ ꓛꓬ ꓔꓯ ꓓꓴꓽ ꓙꓽ ꓠꓹ ꓟ ꓐꓱ ꓐꓯ ꓟ ꓔ ꓟ ꓥ ꓡꓳ꓿ ꓖꓳ ꓟ ꓡꓰ ꓟꓽ ꓞꓲ ꓢꓲ ꓒꓽ ꓬꓰ-ꓢꓴ ꓙꓲ-ꓢꓴ ꓠꓬ ꓣꓳ ꓕꓲ ꓠꓬꓲ ꓡꓰ ꓕꓲ ꓠꓬꓲ ꓬꓰ ꓠꓹ ꓟ ꓪꓽ ꓘꓴ ꓠꓹ ꓟ ꓐꓰ ꓟꓲꓽ ꓬꓰ ꓡꓳꓸ ꓬꓰ ꓠꓹ ꓟ ꓮꓽ ꓙꓵ ꓔꓯ ꓬꓰ ꓢꓲ ꓠꓬꓲ ꓬꓲ ꓗꓸ ꓠꓯꓸ ꓢꓲ ꓛꓳ ꓠꓹ ꓟ ꓐꓱ ꓐꓯ ꓟ ꓔ ꓟ ꓥ ꓡꓳ꓿ ꓪꓴ-ꓢ ꓟꓲꓽ ꓬꓰ ꓢꓴ ꓐꓴ ꓥ ꓟꓲ ꓒꓴ ꓫꓵ ꓔꓯ ꓡꓰ ꓠꓲꓹ ꓦꓯꓸ ꓢꓲ ꓢꓲ ꓒꓽ ꓬꓰ-ꓢꓴ ꓙꓲ-ꓢꓴ ꓡꓰ ꓟꓸ ꓔ ꓟ ꓐꓯ ꓘꓶꓽ ꓔꓯ ꓟꓽ ꓟ ꓢꓲ ꓠꓬꓲ ꓬꓲ ꓪꓽ ꓠꓬ ꓟꓸ ꓒ ꓟꓸ ꓟ ꓬꓰˍ ꓟ ꓗꓪ ꓐꓰ ꓠꓽ ꓡꓰ ꓖꓳ ꓟ ꓡꓰ ꓟꓽ ꓞꓲ ꓔꓲ ꓒ ꓔꓲ ꓟ ꓐꓴ ꓬꓰ ꓢꓴ ꓥ ꓟꓲ ꓢꓲ ꓒꓽ ꓬꓰ-ꓢꓴ ꓗꓸ ꓠꓯꓸ ꓢꓲ ꓕꓲ ꓞꓲꓼ ꓕꓲ ꓟꓳꓼ ꓛꓳ ꓠꓹ ꓟ ꓐꓱ ꓐꓯ ꓢꓲ ꓗꓸ ꓥ ꓟꓲ ꓬꓲ ꓪꓽ ꓠꓬ ꓟꓽ ꓞꓳꓹ ꓥꓳ ꓐꓯ ꓕꓱ ꓟ ꓠꓬ ꓟꓽ ꓜꓳꓽˍ ꓟ ꓟꓲꓽ ꓥ ꓡꓳ ꓐꓰ ꓢꓲ ꓒꓽ ꓬꓰ-ꓢꓴ ꓙꓲ-ꓢꓴ ꓠꓬ ꓐꓯ ꓔ ꓟ ꓥ ꓡꓳ꓿ ꓢꓲ ꓒꓽ ꓬꓰ-ꓢꓴ ꓙꓲ-ꓢꓴ ꓡꓰ ꓐꓯ ꓔ ꓟ ꓠꓬ ꓬꓲ ꓗꓸ ꓠꓯꓸ ꓢꓲ ꓛꓳ ꓢꓴ ꓠꓬ ꓠꓱꓸ ꓐꓯꓼ ꓟꓲ ꓠꓯ ꓗꓪ ꓙꓳˍ ꓟ ꓮꓸ ꓫꓵ ꓕꓯ ꓫꓵ ꓢꓲ ꓒꓽ ꓬꓰ-ꓢꓴ ꓙꓲ-ꓢꓴ ꓔꓯ ꓠꓴ ꓠꓹ ꓟ ꓐꓱ ꓐꓯ ꓔ ꓟ ꓟꓲꓽ ꓥ ꓡꓳ꓿ ꓕꓱ ꓟ ꓠꓬ ꓟꓲ ꓠꓯ ꓗꓪ ꓙꓳˍ ꓟ ꓮꓽ ꓙꓵ ꓕꓯ ꓫꓵ ꓪꓴ-ꓢ ꓠꓬ ꓮꓽ ꓟꓬꓹ ꓛꓲ ꓣꓸ ꓚꓵˍ ꓟ ꓐꓰ ꓪꓴ-ꓢ ꓔꓯ ꓠꓬ ꓣꓳ ꓬꓲ ꓪꓴꓸ ꓓꓽ ꓪꓴꓸ ꓠꓴ ꓠꓹ ꓟ ꓐꓱ ꓐꓯ ꓔ ꓟ ꓥ ꓡꓳ꓿ ꓖꓳ ꓡꓱ ꓥ ꓟ ꓪꓴꓸ ꓠꓬꓲ ꓤ ꓠꓬꓲ ꓤ ꓐꓴ ꓢꓲ ꓒꓽ ꓬꓰ-ꓢꓴ ꓙꓲ-ꓢꓴ ꓡꓰ ꓐꓯ ꓔ ꓟ ꓡꓰ ꓐꓰ ꓐꓯ ꓘꓶꓽ ꓔꓯ ꓛꓳ ꓢꓲ ꓣꓳ ꓕꓲ ꓠꓬꓲ ꓡꓰ ꓕꓲ ꓠꓬꓲ ꓞꓳ ꓫꓱꓽˍ ꓥꓳ ꓐꓯ ꓣꓳ ꓠꓬ ꓕꓲ ꓠꓬꓲ ꓙꓳˍ ꓕꓯ ꓟꓴ ꓗꓪ ꓗꓴꓷꓼ ꓗꓪ ꓚꓵ ꓚꓵ ꓛꓲ ꓬꓲ ꓓꓻˍ ꓥꓳ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠꓻ ꓡꓳ ꓘꓳ ꓣꓴ ꓐꓴ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿